ꓮꓽ ꓙꓵ ꓢꓴ ꓕꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓘꓳ-ꓣꓲ-ꓬ ꓗꓴꓷꓼ ꓗꓪ ꓐꓰ ꓟꓸ ꓒ ꓕꓲ ꓣꓳ ꓠꓬ ꓤ ꓠꓱ ꓤ 16000 ꓦ ꓣꓳ ꓔꓯ ꓚꓱꓹ ꓙ ꓗꓷ ꓢꓴ ꓪꓴ-ꓢ ꓟꓲꓽ ꓟꓯꓻ ꓢꓴ ꓟꓸ ꓒ ꓕꓲ ꓣꓳ ꓚꓱꓹ ꓔꓯ ꓚ ꓟꓸ ꓖꓶ ꓓꓴ ꓥꓳ꓿ ꓖꓴ ꓪꓴꓸ ꓗꓳ-ꓣꓲ-ꓬ ꓗꓴꓷꓼ ꓗꓪ ꓐꓰ ꓪꓴ-ꓢ ꓟꓲꓽ ꓟꓯꓻ ꓢꓴ ꓟꓸ ꓒ ꓕꓲ ꓣꓳ ꓠꓬ ꓤ ꓠꓱ ꓤ 16000 ꓦ ꓣꓳ ꓢꓯꓼ ꓟꓬ ꓔꓯ ꓫꓵꓻ ꓘꓶꓽ ꓗꓪ ꓐꓰ ꓚꓱꓹ ꓙ ꓗꓷ ꓢꓴ ꓟꓸ ꓒ ꓕꓲ ꓣꓳ ꓔꓬ ꓟ ꓐꓰ ꓥ ꓡꓳ꓿ ꓬꓲ ꓟꓲ ꓠꓬ ꓪꓴ-ꓢ ꓟꓲꓽ ꓟꓯꓻ ꓟ ꓟꓸ ꓒ ꓒ ꓡꓲ ꓟꓲ ꓔ ꓢꓴ ꓥ ꓡꓳ꓿ ꓬꓲ ꓠꓬ ꓞꓳ ꓫꓵꓽ ꓤ ꓤ ꓠꓱ ꓤ ꓐꓴ ꓔꓯ ꓢꓴ ꓡꓲꓽ ꓡꓳ ꓗꓷ ꓟ ꓗꓪ ꓐꓰ ꓚꓱꓹ ꓙ ꓠꓹ ꓟ ꓐꓱ ꓶ ꓗ ꓙ ꓙ ꓫꓬꓹ ꓢꓲ ꓠꓬꓲ ꓡꓳ ꓗꓷ ꓟ ꓤ ꓠꓱ ꓤ ꓔꓯ ꓕꓱ ꓗꓹ ꓗꓪ ꓛꓬ ꓠꓹ ꓟ ꓐꓱ ꓶ ꓫꓬꓹ ꓔ ꓟ ꓟꓲ ꓥ ꓡꓳ꓿ ꓕꓱ ꓡꓱ ꓐꓰ ꓤ ꓠꓱ ꓤ ꓐꓴ ꓔꓯ ꓚꓱꓹ ꓙ ꓗꓷ ꓟ ꓠꓬ 1000 ꓣꓳ ꓟꓽ ꓞꓲ ꓙꓳ ꓡꓰ ꓟ ꓟꓲ ꓥ ꓡꓳ꓿ ꓬꓲ ꓠꓬ ꓮꓸ ꓫꓵ ꓬꓲ ꓔꓬ ꓡ ꓕꓱ ꓗꓹ ꓙ ꓙ ꓠꓬ ꓮꓸ ꓫꓵ ꓥ ꓡ ꓐꓯ ꓟ ꓔꓯ ꓣꓳ ꓡꓳꓸ ꓠꓬꓲ ꓓꓴ ꓬꓲ ꓡꓯ꓿ ꓖꓳ ꓪꓴꓸ ꓗꓳ-ꓣꓲ-ꓬ ꓗꓴꓷꓼ ꓗꓪ ꓐꓰ ꓦꓲ ꓤ ꓤ ꓕꓲ ꓦꓲ ꓗꓪ ꓔꓬ ꓟ ꓪꓴ-ꓢ ꓟꓲꓽ ꓟꓯꓻ ꓔꓬ ꓟ ꓟꓸ ꓒ ꓡꓲ ꓟꓲ ꓔ ꓢꓴ ꓟꓸ ꓒ ꓕꓲ ꓣꓳ ꓔꓬ ꓟ ꓟꓲ ꓥ ꓡꓳ꓿ ꓬꓲ ꓪꓽ ꓕꓲ ꓦꓲ ꓠꓬ ꓞꓳ ꓫꓵꓽ ꓤ ꓢꓴ ꓡꓲꓽ ꓡꓳ ꓗꓷ ꓟ ꓤ ꓠꓱ ꓤ 16000 ꓦ ꓣꓳ ꓔꓯ ꓚꓱꓹ ꓙ ꓗꓷ ꓢꓴ ꓪꓴ-ꓢ ꓟꓲꓽ ꓟꓯꓻ ꓢꓴ ꓟꓲ ꓥ ꓡꓳ꓿ ꓗꓴ ꓗꓷ ꓟ 30 ꓘꓳꓼ ꓕꓯ ꓟꓸ ꓒ ꓡꓲ ꓠꓬ ꓬꓲ ꓪꓽ ꓠꓯꓸꓼ ꓗꓪ ꓚꓲ ꓛꓬ ꓤ ꓠꓱ ꓔꓬ ꓟ ꓟꓲ ꓥ ꓡꓳ꓿ ꓕꓱ ꓤ ꓠꓱ ꓠꓬ ꓠꓻ ꓫꓵꓽ ꓙꓳ ꓟ ꓪꓴꓸ ꓠꓬꓲ ꓟꓽ ꓐꓲ ꓜꓲꓼ ꓟ ꓪꓴꓸ ꓠꓬꓲ ꓠꓯꓸ ꓞꓲꓼ ꓦꓲ ꓗꓪ ꓠꓻ ꓫꓵ ꓠꓹ ꓟ ꓐꓱ ꓙꓳ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓸ ꓒ ꓡꓲ ꓐꓴ ꓠꓬ ꓠꓯꓸ ꓞꓲꓼ ꓦꓲ ꓗꓪ ꓬꓲ ꓙꓵꓹ ꓟꓴ ꓫꓵ ꓫꓵ ꓬꓲ ꓪꓽ ꓤ ꓠꓱ ꓔꓯ ꓠꓻ ꓫꓵ ꓗꓷ ꓟ ꓟꓲ ꓥ ꓡꓳ꓿ ꓕꓱ ꓗꓪ ꓬꓲ ꓓꓴꓽ ꓙꓽ ꓟꓶ ꓡꓰ ꓟ ꓕꓲ ꓫꓵꓽ ꓙꓳ ꓡꓰ ꓟ ꓟꓲ ꓥ ꓡꓳ꓿ ꓞꓳ ꓫꓵꓽ ꓤ ꓤ ꓠꓱ ꓤ ꓮꓽ ꓟꓬꓹ ꓠꓬ ꓠꓱꓸ ꓐꓯꓼ ꓢꓴ ꓔꓯ ꓦꓵꓻ ꓤ ꓠꓹ ꓟ ꓐꓱ ꓖꓶ ꓗꓷ ꓟ ꓐꓰ ꓤ ꓠꓱ ꓤ ꓟꓹ ꓟ ꓐꓴ ꓠꓬ ꓬꓲ ꓪꓽ ꓤ ꓠꓱ ꓔꓯ ꓠꓯꓸ ꓞꓲꓼ ꓦꓲ ꓗꓪ ꓛꓬꓻ ꓢꓲ ꓠꓬꓲ ꓡꓽ ꓙꓰ ꓟ ꓔꓯ ꓡꓳꓸ ꓟꓳ ꓟ ꓪꓴꓸ ꓠꓬꓲ ꓮꓽ ꓘꓶꓸ ꓛꓲ ꓓꓴꓽ ꓙꓽ ꓟꓶ ꓡꓰ ꓟ ꓟꓲ ꓥ ꓡꓳ꓿ ꓕꓲ ꓧꓪꓹ ꓧꓪꓹ ꓠꓬ ꓞꓳ ꓫꓵꓽ ꓤ ꓤ ꓠꓱ ꓤ ꓐꓴ ꓔꓯ ꓡꓳ ꓗꓷ ꓟ ꓔꓯ ꓚ ꓖꓴ ꓗꓪ ꓡꓳꓸ ꓟꓳ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓖꓳ ꓪꓴꓸ ꓗꓳ-ꓣꓲ-ꓬ ꓗꓴꓷꓼ ꓗꓪ ꓠꓬ ꓢꓲ-ꓖ ꓟꓹ ꓟ ꓐꓴ ꓜꓶꓻ ꓠꓬ ꓮꓽ ꓘꓶꓸ ꓛꓲ ꓔꓬ ꓫꓸ ꓟ ꓐꓰ ꓬꓲ ꓪꓽ ꓔꓬ ꓟ ꓡꓲ ꓒꓲꓼ ꓗꓪ ꓟꓽ ꓘꓳ ꓣꓴ ꓟ ꓪꓴꓸ ꓠꓬꓲ ꓢꓲ-ꓖ ꓟꓹ ꓟ ꓕꓲ ꓣꓳ ꓢꓯꓸ ꓔꓬ ꓠꓹ ꓟ ꓐꓱ ꓮꓽ ꓘꓶꓸ ꓛꓲ ꓙꓴ ꓟ ꓮꓽ ꓘꓶꓸ ꓛꓲ ꓫꓸ ꓔ ꓟ ꓪꓴꓸ ꓠꓬꓲ ꓥ ꓡꓳ꓿ ꓤ ꓠꓱ ꓤ ꓕꓲ ꓐꓱ ꓠꓬ ꓤ ꓖꓴ ꓡꓯꓸ ꓤ ꓟꓶ ꓡꓯꓸ ꓐꓴ ꓥꓳꓽ ꓡꓰ ꓟ ꓛꓬꓻ ꓡꓰ ꓟ ꓗꓪ ꓐꓰ ꓤ ꓠꓱ ꓙꓳ ꓡꓰ ꓟ ꓪꓴꓸ ꓠꓬꓲ ꓗꓴ ꓤ ꓗꓷ ꓟ ꓡꓳ ꓗꓷ ꓟ ꓟꓲ ꓥ ꓡꓳ꓿ ꓗꓳ-ꓣꓲ-ꓬ ꓗꓴꓷꓼ ꓗꓪ ꓠꓬ ꓟꓶꓽ ꓛꓵꓽ ꓟ ꓢꓲ-ꓖ ꓟꓹ ꓟ ꓐꓴ ꓐꓱ ꓔꓬ ꓫꓸ ꓟ ꓗꓴꓷꓼ ꓕꓲ ꓗꓴꓷꓼ ꓟꓲ ꓥ ꓡꓳ꓿ ꓕꓱ ꓗꓴꓷꓼ ꓘꓴꓽ ꓗꓪ ꓢꓲ-ꓖ ꓟꓹ ꓟ ꓐꓴ ꓐꓱ ꓬꓲꓻ ꓙ ꓔ ꓙ ꓠꓹ ꓟ ꓐꓱ ꓙꓵꓽ ꓗ ꓟꓽ ꓙꓳ ꓟ ꓪꓴꓸ ꓠꓬꓲ ꓮꓽ ꓘꓶꓸ ꓛꓲ ꓔꓬ ꓫꓸ ꓟ ꓪꓴꓸ ꓠꓬꓲ ꓥ ꓡꓳ꓿ ꓕꓱ ꓡꓱ ꓐꓰ ꓢꓲ-ꓖ ꓟꓹ ꓟꓹ ꓟ ꓐꓴ ꓬꓲ ꓪꓽ ꓤ ꓠꓱ ꓤ ꓔꓯ ꓟꓲ ꓓꓳꓽ ꓙꓳ ꓙꓳ ꓦꓵꓻ ꓪꓴꓽ ꓡ ꓠꓹ ꓟ ꓐꓱ ꓝꓮꓲ ꓢꓲ-ꓖ ꓟꓹ ꓟ ꓐꓴ ꓔꓯ ꓬꓲꓻ ꓙ ꓔꓳꓹ ꓙ ꓠꓹ ꓟ ꓐꓱ ꓗꓴꓷꓼ ꓘꓴꓽ ꓗꓪ ꓙꓵꓽ ꓗ ꓟꓽ ꓙꓳ ꓢꓰꓽ ꓐꓰ ꓪꓴ-ꓢ ꓟꓲꓽ ꓟꓯꓻ ꓢꓴ ꓟꓸ ꓒ ꓡꓲ ꓟꓲꓽ ꓐꓯ ꓔ ꓟ ꓟꓲꓽ ꓥ ꓡꓳ꓿ ꓟꓸ ꓒ ꓡꓲ ꓠꓬ ꓝꓴꓲ ꓟꓽ ꓙꓳ ꓢꓴ ꓤ ꓠꓱ ꓤ ꓐꓴ ꓔꓯ ꓝꓮꓲ ꓫꓵꓻ ꓝꓲ ꓠꓲꓹ ꓟꓽ ꓫꓸ ꓟ ꓪꓴꓸ ꓠꓬꓲ ꓚꓬꓴ ꓙ ꓟ ꓟꓲꓽ ꓔꓯ ꓬꓰ ꓔꓴˍ ꓟ ꓟꓲꓽ ꓥ ꓡꓳ꓿ ꓕꓱ ꓟ ꓠꓬ ꓞꓳ ꓫꓵꓽ ꓤ ꓤ ꓠꓱ ꓤ ꓐꓴ ꓔꓯ ꓛꓬꓹ ꓖꓶ ꓠꓹ ꓟ ꓐꓱ ꓗ ꓙ ꓤ ꓫꓬꓹ ꓔ ꓟ ꓟꓲꓽ ꓥ ꓡꓳ꓿ ꓟꓸ ꓒ ꓡꓲ ꓠꓬ ꓬꓲ ꓪꓽ ꓪꓽ ꓘꓴ ꓦꓲ ꓗꓪ ꓗ ꓙ ꓤ ꓫꓬꓹ ꓢꓲ ꓠꓬꓲ ꓪꓽ ꓘꓴ ꓦꓲ ꓗꓪ ꓠꓷꓼ ꓔ ꓟ ꓟꓲꓽ ꓥ ꓡꓳ꓿ ꓕꓱ ꓗꓪ ꓤ ꓠꓱ ꓤ ꓟꓹ ꓟ ꓐꓴ ꓠꓬ ꓞꓳ ꓫꓵꓽ ꓤ ꓤ ꓠꓱ ꓤ ꓔꓯ ꓕꓱ ꓗꓪ ꓛꓬꓻ ꓡ ꓠꓬ ꓬꓲ ꓢꓯꓼ ꓟꓶ ꓡ ꓟ ꓟꓲꓽ ꓥ ꓡꓳ꓿ ꓕꓱ ꓬꓲ ꓢꓯꓼ ꓟꓶ ꓡ ꓕꓯ ꓟꓸ ꓒ ꓡꓲ ꓠꓬ ꓕꓱ ꓤ ꓠꓱ ꓤ ꓔꓯ ꓣꓴ ꓢꓲ ꓠꓬꓲ ꓠꓱ ꓤ ꓗꓷ ꓟ ꓟꓲꓽ ꓥ ꓡꓳ꓿ ꓤ ꓠꓱ ꓤ ꓔꓯ ꓚꓬꓴ ꓙ ꓟꓶ ꓡꓰ ꓠꓬ ꓮꓸ ꓠꓬꓲ ꓠꓳꓹ ꓠꓳ ꓔꓳ ꓢꓲ ꓠꓬꓲ ꓠꓻ ꓫꓵꓽ ꓟꓽ ꓙꓳ ꓠꓹ ꓟ ꓐꓱ ꓬꓲꓻ ꓙ ꓔ ꓙ ꓢꓲ ꓠꓬꓲ ꓕꓱ ꓗꓪ ꓣꓱꓽ ꓬꓯꓼ ꓟ ꓔꓯ ꓬꓲ ꓖꓶˍ ꓟ ꓟꓲꓽ ꓥ ꓡꓳ꓿ ꓖꓳ ꓗꓸ ꓠꓯ ꓬꓲ ꓪꓽ ꓠꓬ ꓤ ꓛꓲ ꓤ ꓔꓬ ꓟ ꓦꓲ ꓗꓪ ꓔꓬ ꓝꓲˍ ꓟ ꓟꓲꓽ ꓥ ꓡꓳ꓿ ꓪꓴ-ꓢ ꓟꓲꓽ ꓟꓯꓻ ꓢꓴ ꓟꓸ ꓒ ꓡꓲ ꓟꓲꓽ ꓫꓸ ꓕꓱ ꓔ ꓟ ꓠꓬ ꓢꓲ-ꓖ ꓟꓹ ꓟ ꓐꓴ ꓐꓱ ꓶ ꓠꓲꓹ ꓟ ꓟꓽ ꓫꓸ ꓫꓸ ꓞꓳ ꓙꓳ ꓔꓬ ꓠꓹ ꓟ ꓔꓯ ꓐꓯ ꓔ ꓟ ꓟꓲꓽ ꓥ ꓡꓳ꓿ ꓠꓴ ꓪꓽ ꓤ ꓠꓱ ꓤ ꓐꓴ ꓠꓬ ꓗꓹ ꓛꓲ ꓛꓲ ꓡꓰ ꓪꓴꓽ ꓡ ꓔꓬ ꓡꓳ ꓐꓰ ꓐꓯ ꓔ ꓟ ꓟꓲꓽ ꓥ ꓡꓳ꓿ ꓬꓲ ꓪꓽ ꓜꓴꓻ ꓠꓬ ꓞꓳ ꓜꓴꓻ ꓕꓲ ꓣꓳ ꓒꓬꓱꓼ ꓡ ꓗꓪ ꓛꓲ ꓬꓲ ꓪꓽ ꓡꓰ ꓖꓶ ꓤ ꓖꓶ ꓓꓳꓹ ꓓꓴ ꓥꓳ ꓐꓰ ꓐꓯ ꓔ ꓟ ꓟꓲꓽ ꓥ ꓡꓳ꓿ ꓠꓴ ꓪꓽ ꓠꓬ ꓬꓲ ꓪꓽ ꓟꓹ ꓟ ꓐꓴ ꓥ ꓡꓳ ꓐꓰ ꓟꓸ ꓒ ꓡꓲ ꓟꓲꓽ ꓐꓯ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓪꓽ ꓐꓱ ꓶ ꓠꓴ ꓪꓽ ꓟꓹ ꓟ ꓐꓴ ꓟꓽ ꓠꓽ ꓠ ꓪꓽ ꓘꓴ ꓙ ꓠꓹ ꓟ ꓐꓱ ꓮꓽ ꓘꓶꓸ ꓛꓲ ꓣꓳ ꓫꓸ ꓟ ꓚꓱꓹ ꓔꓯ ꓟꓸ ꓒ ꓡꓲ ꓟꓲꓽ ꓐꓯ ꓔ ꓟ ꓟꓲꓽ ꓥ ꓡꓳ꓿ ꓝꓮꓲ ꓬꓲ ꓠꓬ ꓗꓴꓷꓼ ꓙꓵꓽ ꓪ ꓙꓳ ꓢꓴ ꓐꓴ ꓢꓲꓽ ꓒ ꓐꓴ ꓔꓯ ꓜꓲꓻ ꓢꓲ ꓠꓬꓲ ꓬꓲ ꓪꓽ ꓔꓯ ꓤ ꓠꓱ ꓤ ꓟꓹ ꓟ ꓐꓴ ꓡꓰ ꓢꓴ ꓔꓯ ꓖꓶ ꓙꓽ ꓗꓷ ꓠꓬ ꓬꓲ ꓪꓽ ꓦꓲ ꓗꓪ ꓔꓯꓹ ꓡ ꓠꓹ ꓟ ꓐꓱ ꓝꓮꓲ ꓢꓴ ꓡꓰ ꓡꓳ ꓔ ꓟ ꓤ ꓠꓱ ꓤ ꓐꓴ ꓔꓯ ꓚ ꓖꓴ ꓚ ꓐꓽ ꓗꓪ ꓡꓳꓸ ꓟꓳˍ ꓠꓬ ꓬꓲ ꓪꓽ ꓪꓽ ꓘꓴ ꓦꓲ ꓗꓪ ꓔꓯꓹ ꓡ ꓠꓹ ꓟ ꓐꓱ ꓟꓸ ꓒ ꓡꓲ ꓟꓲꓽ ꓓꓰꓽ ꓔ ꓟ ꓟꓲꓽ ꓥ ꓡꓳ꓿ ꓕꓱ ꓤ ꓠꓱ ꓤ ꓮꓽ ꓙꓵ ꓔꓯ ꓟꓸ ꓒ ꓡꓲ ꓟꓲꓽ ꓚꓬꓴ ꓙ ꓢꓲ ꓠꓬꓲ ꓖꓶ ꓤ ꓖꓶ ꓓꓳꓹ ꓓꓴ ꓥꓳ ꓐꓰ ꓐꓯ ꓔ ꓟ ꓟꓲꓽ ꓥ ꓡꓳ꓿ ꓟꓸ ꓒ ꓡꓲ ꓟꓲꓽ ꓠꓬ ꓤ ꓠꓱ ꓤ ꓐꓴ ꓔꓯ ꓚꓬꓴ ꓙ ꓗꓷ ꓟ ꓡꓰ ꓟꓽ ꓞꓲ ꓬꓲ ꓪꓽ ꓟꓹ ꓟ ꓐꓴ ꓔꓯ ꓥ ꓟꓲ ꓬꓲꓻ ꓙ ꓔꓳꓹ ꓙ ꓗꓷ ꓟ ꓟꓲꓽ ꓥ ꓡꓳ꓿ ꓟꓸ ꓒ ꓡꓲ ꓟꓲꓽ ꓠꓬ ꓐ ꓡ ꓟ ꓕꓲ ꓒꓳꓹ ꓗꓪ ꓐꓰ ꓤ ꓠꓱ ꓤ ꓟꓹ ꓟ ꓔꓯ ꓒꓴ ꓫꓵꓻ ꓐꓰ ꓝꓮꓲ ꓣꓱꓽ ꓬꓯꓼ ꓣꓱꓽ ꓢ ꓬꓰˍ ꓟ ꓔꓯ ꓬꓲꓻ ꓙ ꓗꓷ ꓟ ꓟꓲꓽ ꓥ ꓡꓳ꓿ ꓖꓳ ꓗꓸ ꓠꓯ ꓢꓲ-ꓖ ꓟꓹ ꓐꓴ ꓠꓬ ꓟꓲ ꓔꓯ ꓘꓳ ꓣꓴ ꓢꓲ ꓠꓬꓲ ꓬꓲ ꓪꓽ ꓔꓯ ꓢꓴ ꓡꓰ ꓮ ꓡꓲ ꓐꓰ ꓐꓯ ꓡ ꓥ ꓟꓲ ꓬꓲ ꓪꓽ ꓠꓬ ꓟꓽ ꓙꓳ ꓙꓳ ꓬꓲ ꓪꓽ ꓢꓯꓸ ꓔꓬ ꓟ ꓜꓶꓻ ꓗꓪ ꓢꓯꓸ ꓔꓬ ꓗꓷ ꓟ ꓟꓲꓽ ꓥ ꓡꓳ ꓐꓰ ꓐꓯ ꓔ ꓡꓳ꓿ ꓟꓸ ꓒ ꓡꓲ ꓟꓲꓽ ꓐꓯ ꓔ ꓟ ꓠꓬ ꓤ ꓠꓱ ꓤ ꓟꓹ ꓟ ꓐꓴ ꓮꓽ ꓙꓵ ꓙꓵꓽ ꓠꓬ ꓬꓲ ꓪꓽ ꓤ ꓠꓱ ꓤ ꓔꓯ ꓚꓱꓹ ꓙ ꓠꓹ ꓟ ꓦꓵꓻ ꓪꓴꓽ ꓡ ꓠꓹ ꓟ ꓐꓱ ꓶ ꓬꓲ ꓟꓽ ꓐ ꓡ ꓟ ꓪꓴꓸ ꓠꓬꓲ ꓮꓽ ꓘꓶꓸ ꓛꓲ ꓠꓲꓹ ꓟ ꓫꓸ ꓔ ꓟ ꓚꓱꓹ ꓔꓯ ꓐꓯ ꓟꓸ ꓖꓶ ꓡ ꓡꯣ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓬꓲ ꓪꓽ ꓤ ꓠꓱ ꓤ ꓐꓴ ꓔꓯ ꓮꓽ ꓘꓶꓸ ꓛꓲ ꓬꓲꓻ ꓙ ꓔꓳꓹ ꓙ ꓢꓲ ꓠꓬꓲ ꓖꓶ ꓤ ꓖꓶ ꓓꓳ ꓠꓹ ꓟ ꓐꓱ ꓶ ꓟꓸ ꓒ ꓡꓲ ꓐꓯ ꓔ ꓡꓳ ꓐꓰ ꓐꓯ ꓔ ꓡꓳ꓿ ꓕꓱ ꓡꓱ ꓐꓰ ꓟꓸ ꓒ ꓡꓲ ꓠꓬ ꓟꓽ ꓠꓽ ꓠ ꓤ ꓠꓱ ꓤ ꓐꓴ ꓔꓯ ꓚꓱꓹ ꓙ ꓟ ꓟꓲꓽ ꓬꓰ ꓗꓷ ꓟ ꓠꓬ ꓤ ꓠꓱ ꓤ 1600 ꓣꓳ ꓕꓯꓽ ꓢꓲ ꓙꓳ ꓡꓰ ꓟ ꓥ ꓡꓳ ꓐꓯ ꓔ ꓟ ꓟꓲꓽ ꓥ ꓡꓳ꓿ ꓖꓳ ꓟ ꓡꓰ ꓟꓽ ꓞꓲ ꓤ ꓠꓱ ꓤ ꓮꓽ ꓙꓵ ꓔꓯ ꓥ ꓟꓲ ꓮꓽ ꓘꓶꓸ ꓛꓲ ꓢꓯꓼ ꓕꓴ ꓢꓲ ꓠꓬꓲ ꓬꓲꓻ ꓙ ꓔꓳꓹ ꓙ ꓙꓲˍ ꓟ ꓚ ꓖꓴ ꓗꓪ ꓞꓳ ꓫꓱꓽ ꓗꓴꓸ ꓠꓹ ꓟ ꓐꓱ ꓶ ꓟꓸ ꓖꓶ ꓔꓬ ꓡꓳ ꓐꓰ ꓐꓯ ꓔ ꓡꓳ꓿ ꓟꓸ ꓒ ꓡꓲ ꓠꓬ ꓙꓲˍ ꓟ ꓟꓲꓽ ꓔꓯ ꓟꓬꓹ ꓛꓲ ꓔꓬ ꓥ ꓟꓲ ꓟꓲ ꓠꓯ ꓕꓯꓽ ꓢꓲ ꓗꓪ ꓤ ꓟꓶ ꓤ ꓐꓴ ꓢꓲ-ꓖ ꓟꓸ ꓐꓴ ꓐꓱ ꓶ ꓬꓲꓻ ꓙ ꓔꓳꓹ ꓙ ꓠꓹ ꓟ ꓐꓱ ꓶ ꓮꓽ ꓘꓶꓸ ꓛꓲ ꓣꓱꓽ ꓬꓯꓼ ꓣꓱꓽ ꓞ ꓔꓬ ꓟ ꓟꓲꓽ ꓥ ꓡꓳ꓿ ꓕꓱ ꓡꓱ ꓐꓰ ꓡꓳ ꓗꓷ ꓟ ꓞꓳ ꓫꓵꓽ ꓤ ꓔꓯ ꓟꓬꓹ ꓛꓲ ꓡꓳ ꓟꓴ ꓗꓷ ꓟ ꓠꓬ ꓠꓬꓲꓸ ꓠꓬꓲ ꓗꓪ ꓛꓲ ꓥ ꓡꓳ ꓐꓰ ꓐꓯ ꓔ ꓡꓳ꓿ ꓕꓱ ꓟ ꓠꓬ ꓮꓽ ꓘꓶꓸ ꓛꓲ ꓠꓲꓹ ꓟ ꓫꓸ ꓓꓴ ꓥ ꓡꓳ ꓐꓰ ꓐꓯ ꓔ ꓟ ꓟꓲꓽ ꓥ ꓡꓳ꓿ ꓣꓳ ꓟꓲ ꓠꓯ ꓗꓪ ꓢꓯꓸ ꓔꓬ ꓟ ꓙꓵꓹ ꓕꓯ ꓝꓴꓲ ꓟꓽ ꓙꓳˍ ꓟ ꓞꓳ ꓫꓵꓽ ꓤ ꓐꓴ ꓔꓯ ꓕꓱ ꓡꓱ ꓐꓰ ꓡꓳ ꓗꓷ ꓟ ꓢꓴ ꓔꓯ ꓖꓶ ꓤ ꓗꓷ ꓟ ꓠꓬ ꓮꓽ ꓘꓶꓸ ꓛꓲ ꓠꓲꓹ ꓟ ꓫꓸ ꓓꓴ ꓕꓲ ꓫꓵꓽ ꓥ ꓡꓳ ꓐꓰ ꓐꓯ ꓔ ꓡꓳ꓿ ꓤ ꓠꓱ ꓤ ꓦꓵꓻ ꓢꓴ ꓟꓹ ꓟ ꓐꓴ ꓔꓯ ꓙꓳ ꓟꓽ ꓛꓲ ꓮꓽ ꓘꓶꓸ ꓛꓲ ꓔꓬ ꓗꓸ ꓛꓲˍ ꓟ ꓟꓲ ꓠꓯ ꓒꓬꓱꓼ ꓡ ꓠꓹ ꓟ ꓐꓱ ꓶ ꓥ ꓟꓲ ꓬꓲꓻ ꓙ ꓔꓳꓹ ꓙ ꓠꓹ ꓟ ꓐꓱ ꓶ ꓮꓽ ꓘꓶꓸ ꓛꓲ ꓣꓳ ꓚꓲˍ ꓡꓳ ꓐꓰ ꓐꓯ ꓔ ꓟ ꓟꓲꓽ ꓥ ꓡꓳ꓿ ꓠꓬꓲꓸ ꓠꓬꓲ ꓣꓳ ꓡꓳꓸ ꓟꓳꓻ ꓗꓷ ꓟ ꓢꓯꓸ ꓐꓬꓱꓽ ꓠꓬ ꓞꓳ ꓫꓵꓽ ꓤ ꓢꓴ ꓔꓯ ꓖꓶ ꓤ ꓗꓷ ꓟ ꓮꓽ ꓟꓬꓹ ꓔꓯ ꓣꓳ ꓡꓳꓸ ꓟꓳꓻ ꓗꓷ ꓟ ꓟꓲꓽ ꓥ ꓡꓳ꓿ ꓣꓳ ꓔꓯ ꓖꓶ ꓤ ꓖꓶ ꓓꓳ ꓡ ꓢꓴ ꓦꓵꓻ ꓪꓴꓽ ꓡ ꓢꓴ ꓣꓳ ꓐꓹ ꓐ ꓟꓹ ꓟ ꓔꓯ ꓮꓽ ꓘꓶꓸ ꓛꓲ ꓞꓳ ꓒꓴꓽ ꓓꓴ ꓬꓲꓼ ꓡꓯ꓿ ꓐꓹ ꓐ ꓟꓹ ꓟ ꓐꓯ ꓘꓶꓽ ꓔꓯ ꓠ ꓡꓳꓹ ꓓꓴ ꓬꓲꓼ ꓡꓯ꓿ ꓐꓹ ꓐ ꓟꓹ ꓟ ꓟꓽ ꓔꓬ ꓢꓴ ꓤ ꓠꓱ ꓤ ꓐꓴ ꓔꓯ ꓥ ꓟꓲ ꓐ ꓡ ꓟ ꓕꓲ ꓒꓳꓹ ꓗꓪ ꓐꓰ ꓬꓲꓻ ꓙ ꓔꓳꓹ ꓙ ꓓꓴ ꓬꓲꓼ ꓡꓯ꓿ ꓪꓽ ꓘꓴ ꓙ ꓓꓴ ꓬꓲꓼ ꓡꓯ꓿ ꓠ ꓡꓳꓸ ꓘꓳ ꓣꓴ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿